ꓮꓽ ꓛꓵ ꓢꓶ ꓧꓪ ꓧꓪ ꓶꓼ ꓓꓲ ꓪꓽ ꓘꓪ ꓟꓽ ꓗꓪ ꓐꓰ ꓬꓲꓻ ꓚ ꓟ ꓢꓰꓼ ꓪꓽ ꓐꓯˍ ꓟ ꓔꓲ ꓒ ꓪ ꓔꓲ ꓡꓰ ꓢꓲ ꓙ ꓟꓳ ꓙ ꓘꓶꓽ ꓗꓪ ꓐꓰ ꓐꓰ ꓟ ꓖꓶ ꓡ ꓥꓳ꓿ ꓶꓼ ꓓꓲ ꓪꓽ ꓘꓪ ꓟ ꓠꓬ ꓶꓼ ꓓꓳ ꓫꓱꓹ ꓓꓳ ꓚ ꓒꓬꓱꓼ ꓠꓹ ꓟ ꓟꓬꓱꓽ ꓔꓯ ꓬꓲꓻ ꓚ ꓢꓲ ꓠꓱꓸ ꓑꓰꓽ ꓡ ꓞꓳ ꓙꓲ ꓖꓴ ꓙꓳ ꓠꓹ ꓟ ꓐꓱ ꓶ ꓬꓲꓻ ꓚ ꓟ ꓐꓰ ꓢꓰꓼ ꓪꓽ ꓖꓶˍ ꓟ ꓥ ꓡꓳ꓿ ꓖꓳ ꓟ ꓠꓬ ꓶꓼ ꓓꓲ ꓪꓽ ꓘꓴ ꓘꓶꓽ ꓥ ꓡꓳ꓿ ꓒꓳ-ꓡꓴ ꓬꓲ ꓤꓶꓻ ꓗꓪ ꓪꓽ ꓘꓴˍ ꓟ ꓔꓯ ꓛꓳ ꓠꓬꓲ ꓓꓴ ꓬꓰ ꓡꓯ꓿ ꓬꓲ ꓠꓬ ꓘꓴ ꓜꓲ ꓞꓳ ꓡ ꓞꓳ ꓮꓽ ꓙꓵ ꓐꓱ ꓶ ꓪꓽ ꓘꓴ ꓙ ꓟꓽ ꓥꓳ꓿ ꓒꓲ-ꓡꓲ-ꓑꓲ ꓕꓳ ꓶ 1 ꓕꓱ 4 ꓝꓲ ꓗꓪ ꓐꓰ 6 ꓝꓲ ꓗꓪ ꓠꓴ ꓪꓽ ꓮꓽ ꓙꓵ ꓢꓴ ꓐꓱ ꓶ ꓥꓪ ꓠꓬ ꓮ ꓕꓯ ꓟꓲ ꓗꓸ ꓛꓲ ꓛꓲ ꓡꓰ ꓪꓽ ꓘꓴˍ ꓡꓳ꓿ ꓬꓲ ꓪꓴꓸ ꓕꓲ ꓠꓬꓲ ꓗꓪ ꓐꓰ ꓮ ꓟꓶ ꓗꓪ ꓛꓲ ꓠꓴ ꓪꓽ ꓠꓬ ꓶꓼ ꓓꓳ ꓫꓱꓹ ꓓꓳ ꓐꓰ ꓒꓬꓱꓽ ꓙꓰˍ ꓟ ꓗꓪ ꓥꓪ ꓐꓰ ꓑꓰꓹ ꓡꓰ ꓘꓳ ꓔꓬ ꓠꓬꓲ ꓫꓸ ꓟꓳ꓿ ꓠꓴ ꓪꓽ ꓠꓯꓸꓼ ꓗꓪ ꓙꓲˍ ꓟ ꓟꓬꓱꓽ ꓬꓲ ꓪꓴꓸ ꓔꓴ ꓢꓴ ꓪꓴ-ꓢ ꓡꓰ ꓬꓰ-ꓢꓴ ꓙꓲ-ꓢꓴ ꓦꓰꓼ ꓠꓬꓲ ꓗꓪ ꓛꓲ ꓟꓬꓱꓽ ꓖꓳ ꓟ ꓬꓲꓻ ꓓꓳ ꓡꓰ ꓝꓲˍ ꓥꓳ ꓐꓰ ꓥꓪ ꓦ ꓡꓱ ꓐꓳˍ ꓡꓳ꓿ ꓣꓳ-ꓟ ꯊꓳ ꓶ 1 ꓕꓱ 8 ꓝꓲ ꓗꓪ ꓬꓲ ꓪꓴꓸ ꓕꓲ ꓫꓵꓽ ꓠꓬ ꓠꓴ ꓪꓽ ꓙꓵꓻ ꓠꓲꓹ ꓓꓳꓽ ꓠꓬ ꓕꓲ ꓟꓲ ꓠꓯ ꓡꓱꓸꓼ ꓗꓪ ꓚ ꓒꓬꓱꓽ ꓙꓰ ꓠꓬꓲ ꓥꓪ ꓠꓬ ꓠꓴ ꓪꓽ ꓮꓽ ꓙꓵ ꓢꓴ ꓑꓶꓸ ꓓꓴ ꓬꓰ-ꓢꓴ ꓙꓲ-ꓢꓴ ꓗꓪ ꓐꓰ ꓥꓪ ꓪꓴ-ꓢ ꓔꓯ ꓫꓸ ꓟꓳˍ ꓡꓳ꓿ ꓠꓱꓸ ꓐꓰ ꓡ ꓞꓳ ꓐꓱ ꓶ ꓪꓽ ꓘꓴ ꓙ ꓟꓽ ꓠꓬ ꓮ ꓕꓯ ꓥ ꓟꓲ ꓫꓸ ꓟꓳˍ ꓟꓽ ꓥꓳ꓿ 1 ꓗꓳ-ꓡꓲ-ꓔꓴ ꓕꓳ ꓶ 1 ꓕꓱ 4 ꓝꓲ ꓗꓪ ꓙꓲ-ꓢꓴ ꓬꓰ-ꓢꓴ ꓠꓲꓹ ꓗꓪ ꓠꓴ ꓪꓽ ꓔꓯ ꓖꓶ ꓔ ꓟ ꓪꓴ-ꓢ ꓬꓲ ꓣꓱꓽ ꓛꓰ ꓑꓶꓸ ꓓꓴ ꓥꓪ ꓠꓬ ꓮ ꓕꓯ ꓟꓲ ꓠꓴ ꓪꓽ ꓑꓶꓸ ꓓꓴ ꓪꓴ-ꓢ ꓔꓯ ꓫꓸ ꓟꓳˍ ꓡꓳ꓿ ꓒꓲ-ꓡꓲ-ꓑꓲ ꓕꓳ ꓶ 1 ꓕꓱ 3 ꓝꓲ ꓗꓪ ꓠꓴ ꓪꓽ ꓔꓯ ꓮ ꓕꓯ ꓓꓴꓽ ꓙꓽ ꓛꓲ ꓡ ꓖꓳ ꓕꓯ ꓠꓴ ꓪꓽ ꓑꓶꓸ ꓓꓴ ꓥꓪ ꓪꓴ-ꓢ ꓔꓯ ꓫꓸ ꓟꓳˍ ꓡꓳ꓿ ꓠꓱꓸ ꓐꓰ ꓢꓴ ꓐꓱ ꓶ ꓪꓽ ꓘꓴ ꓖꓶˍ ꓟ ꓠꓬ ꓣꓳ ꓕꓲ ꓣꓳˍ ꓐꓰ ꓕꓲ ꓣꓳ ꓛꓳ ꓟꓽ ꓟꓴ ꓠꓲꓹ ꓟ ꓙꓬ ꓡꓰ ꓓꓴ ꓟꓽ ꓗꓷ ꓡꓰ ꓖꓳ ꓟ ꓠꓬ ꓙꓵꓻ ꓠꓲꓹ ꓗꓪ ꓐꓰ ꓡꓻ ꓟ ꓥꓳ꓿ ꓖꓳ ꓟ ꓑꓶꓸ ꓓꓴ ꓣꓳ ꓕꓲ ꓣꓳˍ ꓐꓰ ꓕꓲ ꓣꓳ ꓪꓽ ꓘꓴ ꓙ ꓡꓳ ꓘꓳ ꓠꓽ ꓔ ꓡꓳ꓿ ꓠ ꓠꓹ ꓘꓳ ꓣꓴ ꓢ ꓮꓽ ꓙꓵ ꓔꓯ ꓮ ꓖꓶ ꓫꓸ ꓟꓳ꓿